ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲꓸ ꓠꓲꓹ ꓠꓯꓸ ꓟ ꓬꓲꓼ ꓤ ꓠꓬꓲ ꓤ ꓐꓴˍ ꓐꓰ ꓕꓲ ꓠꓲꓹ ꓕꓲ ꓪꓽ ꓪꓴ-ꓢ ꓐꓯ ꓘꓶ ꓢꓳ ꓣꓴ ꓠꓯꓹ ꓟ ꓬꓲ ꓙꓱ ꓙꓽ ꓖꓶ ꓔ ꓟ ꓑꓶꓸ ꓓꓴ ꓓ-ꓪꓴ ꓪꓴ-ꓢ ꓣꓱꓽ ꓞꓶ ꓔꓯ ꓮꓽ ꓘꓶꓸ ꓐꓯ ꓢꓸ ꓟꓴ꓿ ꓠꓬꓲꓸ ꓠꓬꓲ ꓥꓪ ꓚꓲ ꓛꓬ ꓝꓴꓲ ꓠꓬꓲꓽ ꓫꓵꓽ ꓐꓯˍ ꓟ ꓬꓲ ꓕꓲ ꓟꓴꓽ ꓗꓪ ꓐꓰ ꓫꓬꓼ ꓖꓶ ꓠꓲꓹ ꓫꓵˍ ꓡꓳ꓿ ꓬꓲ ꓪꓴꓸ ꓕꓲ ꓫꓵꓽ ꓠꓬ ꓣꓳ ꓡꓯꓼ ꓒꓯꓹ ꓣꓳ ꓛꓲ ꓒꓯꓹ ꓣꓳ ꓟꓷꓽ ꓠꓷꓹ ꓣꓳ ꓡꓯꓼ ꓕꓲ ꓣꓱꓽ ꓬꓰ ꓗꓷ ꓟ ꓝꓴꓲ ꓥ ꓡꓳ꓿ ꓠꓬꓲꓽ ꓫꓵꓽ ꓕꓲ ꓫꓵꓽ ꓠꓬ ꓣꓳ ꓣꓱꓽ ꓬꓰ ꓗꓷ ꓟ ꓑꓶꓸ ꓓꓴ ꓟꓽ ꓥ꓾ ꓣꓳ ꓒꓵꓽ ꓒ ꓮꓸ ꓓꓯꓼ ꓗꓪ ꓐꓰ ꓚ ꓡ ꓟ ꓝꓴꓲ ꓥ ꓡꓳ꓿ ꓮꓸ ꓓꓯꓼ ꓔꓯ ꓪꓴ-ꓢ ꓠꓽ ꓬꓲ ꓚꓰ ꓬꓲ ꓪꓴꓸ ꓔꓯ ꓢꓲꓽ ꓢꓲ ꓫꓬꓹ ꓫꓬ ꓐꓰ ꓝꓴꓲ ꓟꓽ ꓙꓳ ꓙꓳ ꓟꓱꓸ ꓓꓳꓽ ꓙꓳ ꓙꓳˍ ꓡꓰ ꓙꓰ ꓔ ꓡꓳ꓿ ꓖꓳ ꓡꓱ ꓥ ꓟꓲ ꓮꓸ ꓓꓯꓼ ꓠꓽ ꓪꓴ-ꓢ ꓐꓯ ꓘꓶ ꓟꓽ ꓠ ꓡꓳꓸ ꓡꓳ꓾ ꓢꓸ ꓓꓯ ꓐꓯ ꓘꓶ ꓠ ꓡꓳꓸ ꓗꓷ ꓟ ꓑꓶꓸ ꓓꓴ ꓟꓲ ꓠꓯ ꓗꓪ ꓝꓴꓲ ꓙꓳ ꓡ ꓡꓳ꓿ ꓝꓴꓲ ꓪꓽ ꓒꓵꓽ ꓠꓬ ꓫꓱꓹˍ ꓟ ꓐꓰ ꓢꓲꓽ ꓫꓬ ꓕꓳ ꓶ ꓗꓪ ꓐꓯ ꓔ ꓡꓳ꓿ ꓬꓰ-ꓢꓴ ꓡꓯꓼ ꓐꓳ ꓔꓶꓸ ꓓꓴ ꓗꓪ ꓫꓱ ꓙ ꓕꓯ ꓬꓲ ꓖꓳ ꓓꓱ ꓗꓪ ꓐꓰ ꓫꓵꓽ ꓧꓳꓹ ꓗꓷ ꓟ ꓟꓲ ꓙꓳˍ ꓡꓳ꓿ ꓖꓳ ꓟ ꓡꓰ ꓟꓽ ꓞꓲ ꓬꓲ ꓫꓬꓼ ꓟꓬ ꓔꓯ ꓖꓶ ꓢꓲ ꓠꓬꓲ ꓫꓱ ꓙ ꓟ ꓟꓲ ꓙꓳˍ ꓡꓳ꓿ ꓬꓰ-ꓢꓴ ꓫꓵꓽ ꓧꓪ ꓟ ꓐꓰ ꓬꓰ-ꓢꓴ ꓫꓬꓼ ꓟꓬ ꓖꓶ ꓢꓲ ꓠꓬꓲ ꓫꓱ ꓙ ꓟ ꓠꓽ ꓬꓲ ꓡꓰ ꓞꓲ ꓟꓽ ꓫꓱ ꓡ ꓘꓳ꓿ ꓬꓲ-ꓡꓲ-ꓟꓲ ꓕꓳ ꓶ 5 ꓕꓱ ꓟ 25 ꓝꓲ ꓔꓯ ꓥꓪ ꓚꓲ ꓛꓬ ꓬꓲꓼ ꓠꓲꓹ ꓫꓵˍ ꓡꓳ꓿ ꓠꓴ ꓪꓽ ꓟꓽ ꓙꓲ ꓟꓽ ꓜꓳꓽ ꓟ ꓡꓰ ꓕꓱ ꓟꓬ ꓫꓵꓽ ꓔꓯ ꓒꓳꓹ ꓙꓰ ꓝꓲꓳ꓿ ꓠꓴ ꓪꓽ ꓝꓴꓲ ꓡꓰ ꓶꓻ ꓤ ꓫꓱꓹ ꓤ ꓔꓯ ꓗꓯꓼ ꓔꓳ꓿ ꓕꓱ ꓗꓪ ꓠꓴ ꓪꓽ ꓝꓴꓲ ꓡꓰ ꓶꓻ ꓤ ꓫꓱꓹ ꓤ ꓔꓯ ꓗꓯꓼ ꓔ ꓡꓳ ꓐꓯ ꓐꓯˍ ꓡꓳ꓿ ꓠꓴ ꓪꓽ ꓝꓴꓲ ꓡꓰ ꓶꓻ ꓤ ꓫꓱꓹ ꓤ ꓔꓯ ꓗꓯꓼ ꓔ ꓡꓳ ꓐꓯˍ ꓟ ꓝꓴꓲ ꓕꓱ ꓟ ꓠꓬ ꓮꓸ ꓫꓵ ꓥ ꓐꓯˍ ꓕꓯ ꓠꓬ ꓣꓳ ꓮ ꓟ ꓤ ꓘꓶꓻ ꓗꓪ ꓐꓰ ꓦꓵꓻ ꓓꓳ ꓡ ꓗꓸ ꓠꓯ ꓣꓳ ꓡꓯꓼ ꓕꓲ ꓣꓱꓽ ꓬꓰ ꓛꓬ ꓗꓷ ꓟ ꓛꓬ ꓖꓴ ꓝꓴꓲ ꓔꓯ ꓐꓯˍ ꓟ ꓥ ꓡꓳ꓿ ꓬꓰ-ꓢꓴ ꓡꓯꓼ ꓐꓳ ꓔꓶꓸ ꓓꓴ ꓗꓪ ꓫꓵꓽ ꓟꓽ ꓧꓳꓸ ꓧꓪˍ ꓟꓲ ꓫꓱꓽ ꓤ ꓠꓸ ꓡꓳ꓿ ꓖꓳ ꓡꓱ ꓥ ꓟꓲ ꓬꓰ-ꓢꓴ ꓬꓲ ꓠꓽ ꓖꓳ ꓡꓱ ꓟꓽ ꓬꓰ꓿ ꓬꓲ ꓡꓯꓼ ꓐꓳ ꓔꓶꓸ ꓓꓴ ꓗꓪ ꓫꓱꓽ ꓤ ꓕꓯ ꓬꓰ-ꓢꓴ ꓬꓲ ꓫꓱꓽ ꓧꓪ ꓟ ꓙꓳˍ ꓡꓳ꓿ ꓮꓸ ꓫꓵ ꓪꓴꓸ ꓠꓬꓲ ꓐꓯ ꓕꓯ ꓠꓬ ꓦꓲ-ꓐꓱ-ꓣꓴ ꓕꓳ ꓶ 9 ꓕꓱ ꓟ 22 ꓝꓲ ꓡꓳꓹ ꓬꓰˍ ꓟ ꓗꓪ ꓥꓪ ꓚꓲ ꓛꓬ ꓣꓱꓽ ꓠꓬꓲ ꓫꓵˍ ꓡꓳ꓿ ꓫꓱꓽ ꓬꓰˍ ꓟ ꓗꓪ ꓐꓰ ꓟꓽ ꓥ ꓠꓬ ꓝꓴꓲ ꓖꓽ ꓖꓶˍ ꓟ ꓟꓽ ꓙꓳ꓿ ꓣꓳ ꓮ ꓟ ꓤ ꓘꓶꓻ ꓗꓪ ꓐꓰ ꓦꓵꓻ ꓓꓳ ꓡ ꓗꓸ ꓠꓯ ꓠꓬꓲꓸ ꓠꓬꓲ ꓗꓪ ꓛꓲ ꓣꓳ ꓡꓯꓼ ꓕꓲ ꓣꓱꓽ ꓬꓰ ꓛꓬ ꓗꓷ ꓟ ꓝꓴꓲ ꓮꓽ ꓙꓵ ꓔꓯ ꓠꓬ ꓬꓰ-ꓢꓴ ꓬꓲ ꓫꓱꓽ ꓡꓰ ꓣꓳ ꓔꓯ ꓖꓽ ꓖꓶˍ ꓡꓳ꓿ ꓬꓰ-ꓢꓴ ꓡꓯꓼ ꓐꓳ ꓔꓶꓸ ꓓꓴ ꓗꓪ ꓫꓱꓽ ꓧꓪ ꓟꓽ ꓠꓬ ꓣꓳ ꓡꓯꓼ ꓕꓲ ꓣꓱꓽ ꓬꓰ ꓗꓷ ꓟ ꓛ ꓖꓴ ꓐꓱ ꓶ ꓬꓰ-ꓢꓴ ꓬꓲ ꓫꓱꓽ ꓡꓰ ꓢꓲꓽ ꓫꓬ ꓖꓶ ꓗꓷ ꓡꓳ꓿ ꓬꓰ-ꓢꓴ ꓬꓲ ꓫꓱꓽ ꓗꓪ ꓐꓰ ꓣꓳ ꓠꓽ ꓙꓲ ꓫꓬ ꓢꓴ ꓢꓲꓽ ꓫꓬ ꓢꓴ ꓗꓷ ꓡꓳ꓿ ꓣꓳ ꓙꓲ ꓫꓬ ꓟ ꓑꓶꓸ ꓓꓴ ꓟꓽ ꓥ꓾ ꓣꓳ ꓢꓲꓽ ꓫꓬ ꓟ ꓑꓶꓸ ꓓꓴ ꓟꓽ ꓥ꓾ ꓬꓰ-ꓢꓴ ꓬꓲ ꓫꓱꓽ ꓗꓪ ꓐꓰ ꓣꓳ ꓠꓽ ꓙꓲ ꓫꓬ ꓢꓴ ꓢꓲꓽ ꓫꓬ ꓢꓴ ꓗꓷ ꓡꓳ꓿ ꓣꓳ-ꓟ ꓕꓳ ꓶ 5 ꓕꓱ ꓟ 12 ꓝꓲ ꓔꓯ ꓝꓮꓲ ꓕꓲ ꓗꓪ ꓣꓱꓽ ꓠꓲꓹ ꓫꓵˍ ꓡꓳ꓿ ꓖꓳ ꓡꓱ ꓠꓬꓲ ꓝꓴꓲ ꓠꓬ ꓕꓲ ꓣꓳ ꓗꓪ ꓐꓰ ꓟꓲ ꓠꓯ ꓗꓪ ꓓꓵꓽ ꓡ ꓢꓲ ꓫꓱꓹ ꓟ ꓟꓲ ꓝꓴꓲ ꓗꓪ ꓐꓰ ꓓꓵꓽ ꓡ ꓟ ꓡꓰ ꓐꓰ ꓫꓱꓹ ꓟ ꓠꓬ ꓞꓳ ꓤ ꓮꓽ ꓙꓵ ꓔꓯ ꓬꓯꓼ ꓡ ꓡꓳ꓿ ꓮ ꓡꓲꓳ ꓐꓯ ꓠꓬ ꓮꓽ ꓙꓵ ꓢꓴ ꓝꓴꓲ ꓬꓰ ꓗꓷꓳ꓿ ꓕꓱ ꓗꓪ ꓐꓯˍ ꓟ ꓝꓴꓲ ꓠꓬ ꓣꓳ ꓡꓯꓼ ꓕꓲ ꓣꓱꓽ ꓬꓰ ꓛꓬ ꓗꓷ ꓟ ꓝꓴꓲ ꓔꓯ ꓐꓯˍ ꓟ ꓟꓽ ꓥ꓿ ꓣꓳ ꓒꓵꓽ ꓒ ꓮꓸ ꓓꓯ ꓪꓴ-ꓢ ꓐꓯ ꓘꓶ ꓟꓽ ꓠ ꓡꓳꓸ ꓟ ꓑꓶꓸ ꓓꓴ ꓝꓴꓲ ꓙꓳ ꓡꓰˍ ꓡꓳ꓿ ꓖꓳ ꓡꓱ ꓠꓬꓲ ꓣꓳ ꓟꓲ ꓠꓯ ꓞꓳ ꓤ ꓮꓽ ꓙꓵ ꓢꓴˍ ꓟꓲ ꓝꓴꓲ ꓙꓳˍ ꓡꓳ꓿ ꓝꓴꓲ ꓟꓽ ꓙꓳ ꓢꓴ ꓟꓲ ꓠꓯ ꓞꓳ ꓤ ꓕꓲ ꓣꓳˍ ꓟꓲ ꓟꓽ ꓙꓳ꓿ ꓝꓴꓲ ꓕꓱ ꓟ ꓠꓬ ꓮꓸ ꓓꓯ ꓗꓪ ꓐꓰ ꓚ ꓡ ꓟ ꓝꓴꓲ꓿ ꓝꓴꓲ ꓕꓱ ꓟ ꓪꓽ ꓒꓵꓽ ꓠꓽ ꓫꓵꓽ ꓧꓪꓸ ꓢꓲ ꓠꓬꓲ ꓞꓲ ꓫꓬ ꓡꓰ ꓟꓽ ꓓ꓿ ꓝꓴꓲ ꓕꓱ ꓟ ꓪꓽ ꓒꓵꓽ ꓠꓽ ꓫꓱꓽˍ ꓟ ꓥ ꓡꓳ꓿ ꓖꓳ ꓡꓱ ꓠꓬꓲ ꓬꓰ-ꓢꓴ ꓡꓯꓼ ꓐꓳ ꓔꓶꓸ ꓓꓳ ꓗꓪ ꓫꓱ ꓙ ꓕꓯ ꓬꓲ ꓫꓬꓼ ꓟꓬ ꓖꓶ ꓗꓸ ꓡꓳ꓿ ꓬꓰ-ꓢꓴ ꓮꓸ ꓫꓵ ꓪꓴꓸ ꓠꓬꓲ ꓫꓬꓼ ꓟꓬ ꓖꓶ ꓗꓸ ꓐꓯˍ ꓕꓯ ꓠꓬ ꓝꓴꓲ ꓪꓽ ꓒꓵꓽ ꓫꓱꓽˍ ꓟ ꓐꓯˍ ꓟ ꓡꓰ ꓕꓲ ꓪꓽ ꓣꓳ ꓟꓲ ꓠꓯ ꓞꓳ ꓤ ꓮꓽ ꓙꓵ ꓮꓸ ꓓꓯ ꓬꓲ ꓪꓽ ꓗꓪ ꓐꓰ ꓚ ꓡ ꓟ ꓝꓴꓲ ꓙꓳˍ ꓟ ꓑꓶꓸ ꓓꓴ ꓝꓴꓲ ꓖꓳ ꓟ ꓪꓽ ꓒꓵꓽ ꓬꓰ-ꓢꓴ ꓙꓲ-ꓢꓴ ꓬꓲ ꓫꓬꓼ ꓟꓬ ꓖꓶ ꓗꓷꓳ꓿ ꓬꓰ-ꓢꓴ ꓙꓲ-ꓢꓴ ꓬꓲ ꓫꓬꓼ ꓟꓬ ꓖꓶ ꓗꓷ ꓟ ꓑꓶꓸ ꓓꓴ ꓬꓰ-ꓢꓴ ꓙꓲ-ꓢꓴ ꓗꓪ ꓐꓰ ꓣꓳ ꓠꓬ ꓮꓸ ꓓꓯ ꓬꓲ ꓪꓽ ꓗꓪ ꓐꓰ ꓚ ꓡ ꓟ ꓝꓴꓲ ꓗꓪ ꓐꓯˍ ꓟꓲ ꓡꓲ ꓖꓳ꓿ ꓠꓬꓲꓸ ꓠꓬꓲ ꓣꓳ ꓠꓯ ꓕꓲ ꓣꓱꓽ ꓬꓰ ꓛꓬ ꓗꓷ ꓟ ꓝꓴꓲ ꓙꓳˍ ꓟ ꓡꓰ ꓐꓰ ꓣꓳ ꓟꓽ ꓬꓰ ꓬꓰ ꓐꓰ ꓮꓸ ꓓꓯ ꓬꓲ ꓪꓽ ꓗꓪ ꓐꓰ ꓚ ꓡ ꓟ ꓝꓴꓲˍ ꓟꓲ ꓙꓳˍ ꓡꓳ꓿ ꓝꓴꓲ ꓠꓬꓲꓽ ꓫꓱ ꓙꓳˍ ꓡꓳ꓿ ꓣꓳ ꓠꓯ ꓕꓲ ꓣꓱꓽ ꓬꓰ ꓛꓬ ꓗꓷ ꓟ ꓝꓴꓲ꓾ ꓮꓸ ꓓꓯ ꓬꓲ ꓪꓽ ꓗꓪ ꓐꓰ ꓚ ꓡ ꓟ ꓝꓴꓲ꓿ ꓣꓳ ꓣꓱꓽ ꓬꓰ ꓛꓬ ꓗꓷ ꓟ ꓝꓴꓲ ꓔꓯ ꓠꓬ ꓬꓰ-ꓢꓴ ꓫꓱꓽ ꓗꓪ ꓐꓰ ꓫꓬꓻ ꓡꓰ ꓝꓲꓳ꓿ ꓮꓸ ꓓꓯ ꓬꓲ ꓪꓽ ꓗꓪ ꓐꓰ ꓚ ꓡ ꓟ ꓝꓴꓲ ꓔꓯ ꓠꓬ ꓬꓰ-ꓢꓴ ꓬꓲ ꓫꓬꓼ ꓟꓬ ꓖꓶ ꓢꓲ ꓠꓬꓲ ꓫꓱ ꓙ ꓗꓷꓳ꓿ ꓖꓳ ꓡꓱ ꓠꓬꓲ ꓣꓳ ꓮꓽ ꓙꓵ ꓢꓴ ꓠꓬ ꓢꓲꓽ ꓫꓬ ꓢꓴ ꓪꓴ-ꓢ ꓬꓲ ꓮ ꓐꓲ ꓒꓱꓼ ꓡꓳ ꓐꓯˍ ꓟ ꓔꓯ ꓫꓬꓼ ꓖꓶ ꓠꓲꓹ ꓫꓵˍ ꓡꓳ꓿ ꓮꓽ ꓙꓵ ꓢꓴ ꓔꓯ ꓪꓴ-ꓢ ꓟꓬꓽ ꓠꓬꓲ ꓥꓳ ꓙꓱꓽ ꓖꓶ ꓝꓲ꓿